ꓕꓲ ꓟꓵ ꓡꓰ ꓕꓲ ꓟꓴꓽ ꓗꓪ ꓔꓬ ꓟ ꓠꓲꓹ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓲꓹ ꓠꓬꓲ ꓥꓯ ꓮꓽ ꓔꓳ ꓞꓳ ꓤ ꓔ ꓗꓷ ꓡꓰ ꓝꓲ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓣꓳ ꓠꓯꓸꓼ ꓗꓪ ꓢꓰꓼ ꓐꓽ ꓟ ꓐꓰ ꓟꓽ ꓐꓲ ꓜꓲꓼ ꓟ ꓙꓳ ꓐꓷ ꓠꓬ ꓢꓴ ꓢꓰꓼ ꓐꓽ ꓓꓴ ꓙꓳ ꓟ ꓔꓯ ꓠꓴ ꓥꓯ ꓟꓽ ꓐꓲ ꓜꓲꓼ ꓟ ꓞꓳ ꓤ ꓕꓲ ꓣꓳ ꓥ ꓐꓷ ꓐꓰ ꓕꓽ ꓐꓯ ꓪ ꓡꓰ ꓝꓲ ꓡꓯ꓿ ꓢꓴ ꓡꓲ ꓣꓳ ꓔꓯ ꓠꓲꓹ ꓟ ꓐꓬ ꓡꓰ ꓝꓲ ꓡꓳ ꓫꓵ ꓫꓸ ꓪ ꓕꓱ ꓡ ꓕꓯ ꓣꓳ ꓜꓲꓽ ꓟꓽ ꓘꓴ ꓐꓷ ꓠꓬ ꓢꓴ ꓔꓯ ꓥ ꓟꓲ ꓟꓽ ꓙꓲ ꓟꓽ ꓣꓳ ꓫꓵ ꓫꓸ ꓪ ꓕꓽ ꓕꓱ ꓪ ꓡꓰ ꓝꓲ ꓡꓯ꓿ ꓣꓳ ꓠꓯꓸꓼ ꓗꓪ ꓫꓸ ꓓꓴ ꓙꓳ ꓐꓷ ꓠꓬ ꓢꓴ ꓜꓶꓻ ꓐꓬ ꓡꓰ ꓠꓹ ꓟ ꓫꓸ ꓪ ꓐꓰ ꓟꓬꓱꓽ ꓕꓽ ꓬꓲ ꓪ ꓡꓰ ꓝꓲ꓿ ꓣꓳ ꓑꓶꓸ ꓓꓴ ꓢꓴ ꓫꓸ ꓡꓰ ꓠꓬ ꓣꓳ ꓝꓱ ꓥ ꓡꓳ꓿ ꓣꓳ ꓠꓯꓸꓼ ꓗꓪ ꓫꓸ ꓔꓳ ꓗꓴꓸ ꓔ ꓟ ꓠꓲꓹ ꓟ ꓙꓳ ꓐꓷ ꓠꓬ ꓢꓴ ꓫꓸ ꓔꓳ ꓡꓰ ꓠꓹ ꓕꓽ ꓬꓲ ꓪ ꓡꓰ ꓝꓲ꓿ ꓣꓳ ꓠꓯꓸꓼ ꓗꓪ ꓥꓳꓽ ꓡꓰ ꓟ ꓙꓳ ꓐꓷ ꓠꓬ ꓢꓴ ꓥꓳꓽ ꓡꓰ ꓟ ꓔꓯ ꓮꓽ ꓔꓳ ꓕꓽ ꓐꓯ ꓪ ꓡꓰ ꓝꓲ꓿ ꓣꓳ ꓠꓯꓸꓼ ꓗꓪ ꓠꓻ ꓓꓴ ꓒꓬꓽ ꓓꓴ ꓙꓳ ꓐꓷ ꓠꓬ ꓢꓴ ꓠꓻ ꓓꓴ ꓒꓬꓽ ꓓꓴ ꓗꓷ ꓡ ꓕꓯ ꓥ ꓟꓲ ꓫꓸ ꓠꓬꓲ ꓤ ꓗꓴ ꓠ ꓗꓹ ꓡꓳ꓿ ꓢꓴ ꓡꓲ ꓣꓳ ꓫꓱꓹ ꓔꓯ ꓚꓸ ꓕꓯ ꓟꓽ ꓠꓲꓹ ꓫꓸ ꓐꓷ ꓠꓬ ꓢꓴ ꓫꓱꓹ ꓔꓯ ꓥ ꓟꓲ ꓮꓽ ꓔꓳ ꓕꓽ ꓚ ꓪ ꓡꓰ ꓝꓲ꓿ ꓟꓲ ꓠꓯ ꓗꓪ ꓮ ꓟꓬ ꓗꓪ ꓛꓲ ꓐꓳ ꓢꓴ ꓞꓳ ꓤ ꓐꓯ ꓡꓰ ꓫꓸ ꓢꓴ ꓥ ꓡ ꓐꓯ ꓡꓰ ꓢꓷꓸ ꓠꓲꓹ ꓢꓷꓸ ꓢꓴ ꓥ ꓡ ꓐꓯ ꓡꓰ ꓟꓽ ꓢꓷꓸ ꓢꓴ ꓥ ꓡ ꓐꓯ ꓡꓰ ꓫꓱꓸ ꓤ ꓟ ꓠꓲꓹ ꓟ ꓟꓽ ꓙꓳ ꓠꓬ ꓟꓲ ꓠꓯ ꓗꓪ ꓠꓴ ꓢꓰꓹ ꓔꓬ ꓥ ꓟꓲ ꓮꓽ ꓔꓳ ꓡꓰ ꓥ ꓡꓳ꓿ ꓗꓳ ꓟ ꓪꓴꓸ ꓠꓬꓲ ꓫꓸ ꓢꓴ ꓟꓶ ꓢꓴ ꓐꓰ ꓠꓲꓹ ꓫꓸ ꓟꓬ ꓫꓸ ꓔꓬ ꓢꓴ ꓔꓯ ꓬꓲꓻ ꓙ ꓔꓳ ꓙ ꓡꓯ ꓮꓽ ꓔꓳ ꓞꓳ ꓤ ꓔ ꓗꓷ ꓡꓰ ꓝꓲ꓿ ꓠꓴ ꓖꓳ ꓡꓱ ꓬꓲꓻ ꓙ ꓐꓯ ꓠꓬ ꓠꓴ ꓠꓽ ꓟꓲ ꓠꓯ ꓗꓪ ꓮꓽ ꓘꓶꓸ ꓒꓴ ꓟ ꓞꓳ ꓤ ꓒꓬꓱꓼ ꓡ ꓥꓳ꓿ ꓠ ꓡꓳ ꓘꓳ ꓙ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ꓿